ꓢꓲ ꓢꓴ ꓧꓪ ꓧꓪ ꓪꓴ-ꓢ ꓶꓼ ꓓꓳ ꓫꓱꓹ ꓓꓳ ꓚ ꓟ ꓗꓪ ꓐꓰ ꓠꓲꓹ ꓟ ꓗꓳꓸ ꓖꓶ ꓓꓴ ꓪ ꓟ ꓗꓸ ꓛꓲ ꓓꓴ ꓐꓯˍ ꓟ ꓔꓲ ꓒ ꓪ ꓔꓲ ꓑꓳ ꓩ-ꓣ-ꓢꓲ ꓡꓰ ꓫꓸ ꓕꓱ ꓘꓶꓻ ꓔꓯ ꓐꓰ ꓟꓽ ꓖꓶ ꓡ ꓥꓳ꓿ ꓓꓳꓽ ꓙꓽ ꓟꓶ ꓓꓴ ꓠꓬ ꓓꓵꓽˍ ꓟ ꓐꓰ ꓙꓲˍ ꓟ ꓠꓬ ꓣꓳ ꓠꓲꓹ ꓟ ꓘꓴ ꓗꓪ ꓪꓴꓽ ꓡ ꓟ ꓥꓳ꓿ ꓡꓲ ꓙꓲˍ ꓟ ꓔꓯ ꓓꓳꓹ ꓜꓳꓽ ꓢꓴ ꓕꓲ ꓣꓳ ꓠꓬ ꓠꓱꓸ ꓐꓯꓼ ꓡ ꓞꓳ ꓕꓲ ꓣꓳ ꓫꓸ ꓓꓴ ꓓꓳꓹ ꓜꓳꓽ ꓢꓴ ꓔꓯ ꓬꓲꓻ ꓙ ꓠꓲꓹ ꓟ ꓙꓳˍ ꓡꓳ꓿ ꓣꓳ ꓠꓬ ꓔꓱꓹ ꓔꓱꓹ ꓤ ꓔꓬ ꓠꓲꓹ ꓫꓵ ꓠꓬ ꓠꓱꓸ ꓐꓯꓼ ꓡ ꓞꓳ ꓐꓲ ꓕꓲ ꓪꓽ ꓔꓬ ꓢꓲ ꓙꓲ ꓖꓴ ꓙꓳˍ ꓟ ꓟꓬꓱꓽ ꓔꓯ ꓬꓰ ꓠ ꓔ ꓡꓳ꓿ ꓕꓱ ꓟ ꓔꓯ ꓣꓳ ꓢꓲ ꓔ ꓠꓬ ꓝꓲ ꓓꓴ ꓒꓳ-ꓡꓴ ꓡꓰ ꓐꓰ ꓔ ꓟ ꓥꓳ ꓔꓯ ꓮ ꓡꓲ ꓓꓴ ꓟ ꓥ꓿ 2 ꓘꓳ-ꓡꓲ-ꓔꓴ ꓕꓳ ꓶ 5 ꓕꓱ 14 ꓢꓲ ꓗꓪ ꓙꓲ-ꓢꓴ ꓠꓴ ꓠꓲꓹ ꓡꓰ ꓥꓪ ꓠꓴ ꓔꓯ ꓠꓬꓲ ꓞꓹ ꓡꓳ꓿ 1 ꓘꓳ-ꓡꓲ-ꓔꓴ ꓕꓳ ꓶ 9 ꓕꓱ 16 ꓢꓲ ꓗꓪ ꓶꓼ ꓓꓳ ꓫꓱꓹ ꓓꓳ ꓚ ꓟ ꓑꓶꓸ ꓓꓴ ꓥꓪ ꓘꓶꓽ ꓘꓹ ꓓꓴ ꓟꓽ ꓙꓳ꓿ ꓮ ꓡꓲꓳ ꓐꓰ ꓠꓬ ꓥꓪ ꓠꓽ ꓶꓼ ꓓꓳ ꓫꓱꓹ ꓓꓳ ꓟꓽ ꓚ ꓟꓽ ꓓ ꓟ ꓥ ꓠꓬꓲ ꓶꓼ ꓓꓳ ꓫꓱꓹ ꓓꓳ ꓟꓽ ꓚ ꓚ ꓔꓬ ꓐꓶ ꓠꓬ ꓥꓪ ꓠꓽ ꓫꓸ ꓙꓵˍ ꓥꓳ꓿ ꓪꓴ-ꓢ ꓶꓼ ꓓꓳ ꓫꓱꓹ ꓓꓳ ꓚ ꓕꓯ ꓣꓱꓽ ꓚ ꓟ ꓔꓲ ꓫꓵ ꓠꓬ ꓬꓰ-ꓢꓴ ꓡꓰ ꓡꓰ ꓐꓴ ꓔꓶꓸ ꓓꓴ ꓗꓪ ꓢꓯꓼ ꓟꓬ ꓖꓶ ꓢꓲ ꓝꓮꓲ ꓢꓲ ꓬꓲꓼ ꓡ ꓟ ꓬꓰ-ꓢꓴ ꓐꓰ ꓬꓲ ꓪꓽ ꓟ ꓠꓴ ꓠꓲꓹ ꓔꓯ ꓟꓸ ꓖꓶ ꓔ ꓟ ꓪꓴ-ꓢ ꓚꓱꓹ ꓐꓰ ꓥꓳ꓿ ꓪꓴ-ꓢ ꓠꓬ ꓬꓲ ꓠꓯꓸꓼ ꓗꓪ ꓙꓵꓻ ꓠꓲꓹ ꓙꓳ ꓢꓴ ꓘꓴ ꓜꓲ ꓞꓳ ꓠꓯꓸꓼ ꓗꓪ ꓙꓳˍ ꓟ ꓠꓴ ꓠꓲꓹ ꓔꓯ ꓮ ꓕꓯ ꓥ ꓟꓲ ꓫꓱꓸ ꓖꓶˍ ꓟ ꓥꓳ꓿ ꓬꓲ-ꓢ-ꓬ ꓕꓳ ꓶ 40 ꓕꓱ 31 ꓝꓲ ꓗꓪ ꓪꓴ-ꓢ ꓔꓯ ꓦ ꓡꓱ ꓢꓴ ꓠꓽ ꓢꓰꓼ ꓙꓳ ꓡ ꓥꓳ꓿ ꓬꓲ ꓪꓽ ꓠꓬ ꓙꓱ-ꓓ ꓟ ꓡꓰ ꓐꓰ ꓐꓱ ꓓꓰ ꓙꓰˍ ꓥꓳ꓿ ꓔꓷꓹˍ ꓟꓲ ꓟꓽ ꓪꓴꓽ ꓧꓶ ꓡꓰ ꓚ ꓖꓴ ꓫꓱꓽˍ ꓟꓲ ꓢꓰꓼ ꓟꓽ ꓐ ꓡꓰ꓿ ꓟꓳꓸ ꓖꓶ ꓓꓴ ꓕꓳ ꓶ 14 ꓕꓱ 6 ꓝꓲ ꓗꓪ ꓢꓲ ꓒꓽ ꓠꓬ ꓕꓲ ꓢꓲ ꓕꓲ ꓑ ꓟ ꓶꓼ ꓓꓳ ꓫꓱꓹ ꓓꓳ ꓥ ꓡꓳ꓿ ꓢꓲ ꓒꓽ ꓠꓬ ꓕꓲ ꓢꓲ ꓕꓲ ꓑ ꓔꓬ ꓟ ꓥꓳ꓿ ꓣꓳ-ꓟ ꓕꓳ ꓶ 11 ꓕꓱ 33 ꓝꓲ ꓗꓪ ꓪꓴ-ꓢ ꓬꓲ ꓙ ꓖꓴ ꓠꓲꓹ ꓐꓰ ꓢꓲ ꓠꓲꓹ ꓮꓸ ꓠꓲꓹ ꓛꓲ ꓐꓳ ꓞꓹ ꓟ ꓔꓯ ꓓꓴꓽ ꓙ ꓖꓴ ꓟꓽ ꓓ꓿ ꓬꓲ ꓐꓰ ꓞꓶꓹ ꓟ ꓐꓰ ꓬꓲ ꓚꓱꓹ ꓔꓯ ꓮ ꓡꓲ ꓧꓪ ꓟꓲ ꓖꓴ ꓓꓻ ꓢꓰꓽ꓿ ꓬꓰ-ꓢꓴ ꓠꓬ ꓬꓲ ꓪꓴꓸ ꓐꓰ ꓪꓴꓽˍ ꓟ ꓶꓼ ꓓꓳ ꓫꓱꓹ ꓓꓳ ꓚ ꓢꓴ ꓥ ꓡꓳ꓿ ꓪꓴ-ꓢ ꓠꓬ ꓣꓳ ꓔꓯ ꓧꓶꓸ ꓕꓲ ꓠꓲꓹ ꓠꓵˍ ꓟ ꓥꓳ꓿ 1 ꓬꓳ-ꓦ ꓕꓳ ꓶ 4 ꓕꓱ 19 ꓕꓲ ꓗꓪ ꓟꓳꓻ ꓪ ꓓꓻ ꓥꓳ꓿ ꓬꓲ ꓧꓶꓸ ꓕꓲ ꓣꓳ ꓔꓯ ꓠꓲꓹ ꓠꓵ ꓠꓬꓲ ꓣꓳˍ ꓟꓲ ꓬꓲ ꓔꓯ ꓠꓲꓹ ꓠꓵˍ ꓡꓳ꓿ ꓘꓴ ꓜꓲ ꓞꓳ ꓪꓴꓽ ꓡ ꓟꓴ ꓡ ꓟ ꓔꓯ ꓠꓬ ꓢꓲ ꓒꓽ ꓕꓲ ꓣꓳ ꓡꓰ ꓬꓰ ꓖꓶ ꓐ ꓡ ꓡꓳ꓿ 1 ꓘꓳ-ꓡꓲ-ꓔꓴ ꓕꓳ ꓶ 3 ꓕꓱ 7 ꓝꓲ ꓗꓪ ꓖꓳ ꓡꓱ ꓠꓬꓲ ꓔꓶ ꓢꓴˍ ꓟꓲ ꓬꓲ ꓙꓰ ꓕꓲ ꓢꓴˍ ꓟꓲ ꓮꓸ ꓫꓵ ꓟꓽ ꓥ꓿ ꓛꓬꓻ ꓒꓴˍ ꓟ ꓠꓬ ꓪꓴꓽ ꓡ ꓝꓲ ꓢꓴ ꓪꓴ-ꓢ ꓡꓰ ꓥ ꓡꓳ꓿ ꓡ ꓞꓳ ꓔꓯ ꓚꓬꓴ ꓙ ꓟ ꓟꓬꓱꓽ ꓗꓪ ꓐꓰ ꓪꓴ-ꓢ ꓠꓬ ꓬꓲ ꓪꓴꓸ ꓬꓰˍ ꓟ ꓥꓳ꓿ ꓪꓴ-ꓢ ꓠꓬ ꓣꓳꓽ ꓐꓰ ꓔꓬ ꓢꓲ ꓣꓳꓽ ꓣꓱꓽ ꓬꓯꓼˍ ꓟ ꓔꓯ ꓗꓷˍ ꓟ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿